ꓧꓪ ꓧꓪ ꓕꓱ ꓕꓲ ꓙꓵꓹ ꓟꓵꓽ ꓘꓳꓼ ꓐꓰ ꓫꓸ ꓕꓱ ꓟ ꓙꓵꓽ ꓗꓪ ꓠꓬ ꓢꓲ ꓟꓯ-ꓓꓳ-ꓠ ꓡꓰ ꓐꓳ ꓔ ꓟ Greening the Christian Millennium ꓐꓯ ꓟ ꓕꓳ ꓶ ꓑꓶ ꓗꓪ ꓛꓳ ꓟꓲ ꓠꓯ ꓕꓲ ꓚꓳ ꓡꓳ ꓗꓪ ꓟ ꓙꓲ-ꓢꓴ ꓢꓲ ꓤ ꓐꓴ ꓗꓳ ꓢꓲ ꓐꓴ ꓡꓰ ꓬꓰ ꓟ ꓟꓬꓱꓽ ꓔꓯ ꓝꓸ ꓢꓷ ꓣꓳ ꓠ ꓠꓹ ꓓꓴ ꓬꓰ ꓡꓯ꓿ ꓡꓳꓹ ꓟ ꓠꓬꓲꓽ ꓫꓵꓽ ꓠꓽ ꓗꓪ ꓥ ꓟꓲ ꓟꓲ ꓠꓯ ꓕꓲ ꓚꓳ ꓡꓳ ꓗꓪ ꓟ ꓙꓲ-ꓢꓴ ꓢꓲ ꓤ ꓐꓴ ꓗꓳ ꓢꓲ ꓗꓪ ꓐꓰ ꓬꓲꓻ ꓠꓲꓹ ꓫꓵˍ ꓟ ꓬꓲꓻ ꓠꓬꓲ ꓔ ꓟ ꓖꓪ ꓙꓲ ꓞꓰꓼ ꓔ ꓟ ꓚꓱꓼ ꓔꓯ ꓣꓳ ꓠ ꓡꓳ ꓗꓷꓳ꓿ ꓔꓲ ꓕꓲ ꓫꓵꓽ ꓠꓽ ꓥ ꓟꓲ ꓝꓸ ꓢꓷ ꓣꓳ ꓠ ꓠꓹ ꓓꓴ ꓬꓰ ꓡꓯ꓿ ꓢ ꓕꓱ ꓕꓲ ꓕꓱ ꓗꓪ ꓠꓬ ꓞꓳ ꓜꓴꓻ ꓞꓳ ꓟꓯꓼ ꓕꓲ ꓟꓯꓼ ꓡꓰ ꓕꓲ ꓟꓯꓼ ꓔꓯ ꓞꓳ ꓜꓴꓻ ꓞꓳ ꓟꓯꓼ ꓕꓲ ꓜꓴꓻ ꓡꓰ ꓕꓲ ꓜꓴꓻ ꓔꓯ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓔꓯ ꓮ ꓡꓲ ꓢꓲ ꓠꓲ ꓞꓻ ꓡ ꓟ ꓟꓽ ꓙꓳ ꓡꓰ ꓠ ꓢꓯꓼ ꓕꓵꓼ ꓠꓹ ꓟ ꓕꓲ ꓡꓱ ꓫꓵꓽ ꓔꓯ ꓟꓳꓸ ꓬꓲ ꓪꓽ ꓠꓬ ꓟꓳꓸ ꓖꓶˍ ꓡꓳ꓿ ꓙꓽ ꓦꓲ ꓓꓽ ꓟ ꓗꓪ ꓐꓰ ꓕꓲ ꓠꓬꓲ ꓡꓰ ꓕꓲ ꓠꓬꓲ ꓟꓴꓽ ꓘꓴꓽ ꓓꓳ ꓡ ꓟ ꓕꓲ ꓡꓱ ꓫꓵꓽ ꓔꓯ ꓮ ꓡꓲ ꓢꓲ ꓗꓽ ꓕ ꓠꓹ ꓟ ꓕꓲ ꓡꓱ ꓫꓵꓽ ꓔꓯ ꓥ ꓟꓲ ꓕꓱ ꓕꓲ ꓘꓴꓸ ꓗꓪ ꓟꓳꓸ ꓖꓶ ꓔ ꓡꓳ꓿ ꓟꓬꓽ ꓠꓬꓲ ꓐꓶꓸ ꓠꓬꓲ TNC ꓐꓯ ꓟ ꓶꓻ ꓤ ꓶꓻ ꓟꓲ ꓫꓬꓹ ꓔ ꓟ ꓐꓰ ꓟꓬꓱꓽ ꓕꓱ ꓟ ꓝꓸ ꓡꓯꓽ ꓧꓳꓽ ꓟ ꓚꓱꓽ ꓔꓯ ꓟꓳꓸ ꓐꓯ ꓔ ꓡꓳ꓿ ꓠꓬꓲꓸ ꓠꓬꓲ ꓟꓲ ꓠꓯ ꓕꓲ ꓟꓲ ꓠꓯ ꓡꓱꓸꓼ ꓗꓪ ꓟꓯꓼ ꓔꓲ ꓢꓲ ꓢꓯꓼ ꓙꓳ ꓪꓽ ꓠꓬꓲ ꓡ ꓠꓹ ꓟ ꓐꓱ ꓶ ꓢꓯꓼ ꓕꓱ ꓟ ꓠꓯꓸꓼ ꓗꓪ ꓠꓬꓴ-ꓗꓷ-ꓡꓲ-ꓬ ꓐꓯ ꓟ ꓕꓲ ꓡꓱ ꓫꓵꓽ ꓢꓯꓼ ꓮꓽ ꓘꓶꓸ ꓟꓽ ꓓꓳ ꓡ ꓠ ꓬꓲ ꓔ ꓟ ꓮꓸ ꓔꓳꓸ ꓢꓯꓼ ꓟꓬꓽ ꓠꓬꓲ ꓪ ꓠꓹ ꓟ ꓐꓱ ꓶ ꓕꓱ ꓟ ꓚꓱꓽ ꓔꓯ ꓟꓳꓸ ꓥ ꓟꓲ ꓐꓯ ꓟꓸ ꓖꓶ ꓔ ꓟ ꓙꓳˍ ꓡꓳ꓿ ꓐꓯ ꓥꓳ ꓐꓯ ꓠꓬ ꓗꓳ ꓪꓰ ꓗꓴꓷꓼ ꓗꓪ ꓗꓪ ꓢꓲ ꓔ ꓟ ꓳ ꓛꓰ ꓛꓲ ꓔꓯ ꓡꓰ ꓔꓶ ꓢꓲ ꓠꓬꓲ ꓞꓰꓽ ꓣꓳ ꓛꓲ ꓣꓳ ꓕꓱ ꓡꓱ ꓫꓵꓽ ꓔꓯ ꓗꓶ ꓔ ꓟ ꓬꓰ ꓜꓲꓼ ꓔ ꓟ ꓟꓽ ꓬꓰ ꓠꓬ ꓮ-ꓟꓰ-ꓣꓲ-ꓗ ꓐꓰ ꓲ-ꓡꓲ ꓐꓴ ꓠꓬ 1990 ꓘꓳꓼ ꓕꓯ ꓗꓳ ꓪꓰ ꓗꓴꓷꓼ ꓔꓯ ꓲ-ꓣ ꓡꓰ ꓓꓶꓽ ꓡ ꓕꓯ ꓗꓳ ꓪꓰ ꓔꓯ ꓮ-ꓟꓰ-ꓣꓲ-ꓗ ꓐꓰ ꓲ-ꓡꓲ ꓐꓴ ꓠꓬ ꓔ ꓙ ꓟꓽ ꓔ ꓙ ꓡ ꓟ ꓐꓯ ꓟꓽ ꓗꓴꓸ꓿ ꓬꓲ ꓪꓽ ꓠꓬ ꓮ ꓡꓲ ꓔ ꓠꓲ ꓔ ꓙ ꓥ ꓐꓯ ꓠꓬ ꓗꓳ ꓪꓰ ꓗꓪ ꓚꓳ ꓛꓲ ꓣꓳ ꓞꓰꓽ ꓣꓳ ꓕꓱ ꓡꓱ ꓫꓵꓽ ꓪꓽ ꓞꓶꓻ ꓔꓯ ꓪ ꓠꓲꓹ ꓫꓵˍ ꓟ ꓪꓴꓸ ꓠꓬꓲ ꓠꓯ ꓟꓯꓼ ꓢꓰꓼ ꓙ ꓟ ꓥ ꓡꓳ꓿ ꓖꓳ ꓟ ꓡꓰ ꓐꓰ ꓕꓲ ꓡꓰ ꓠꓬꓲꓸ ꓠꓬꓲ ꓢꓲ ꓜꓲ ꓡꓳ ꓜꓲ ꓘꓶꓽ ꓗꓷ ꓟ ꓞꓳ ꓤ ꓵ ꓣꓳ ꓕꓲ ꓠꓬꓲ ꓡꓰ ꓕꓲ ꓠꓬꓲ ꓟꓬꓽ ꓡ ꓟ ꓔꓯ ꓮ ꓡꓲ ꓐꓰ ꓬꓰ ꓠꓹ ꓟ ꓢꓲ ꓜꓲ ꓡꓳ ꓜꓲ ꓟꓽ ꓘꓶꓹ ꓠ ꓮ ꓡꓲ ꓬꓰ ꓓꓴ ꓥ꓿ ꓞꓳ ꓤ ꓵ ꓣꓳ ꓕꓲ ꓠꓬꓲ ꓡꓰ ꓕꓲ ꓠꓬꓲ ꓟꓽ ꓟꓬꓽ ꓡ ꓠ ꓮ ꓡꓲ ꓢꓲ ꓢꓯꓼ ꓕꓵꓼ ꓓꓴ ꓥ꓿ ꓕꓱ ꓡꓱ ꓫꓵꓽ ꓔꓯ ꓥ ꓟꓲ ꓐꓳ ꓔ ꓟ ꓙꓳˍ ꓡꓳ꓿ ꓟꓲ ꓠꓯ ꓕꓲ ꓠꓬꓲ ꓡꓰ ꓕꓲ ꓠꓬꓲ ꓢ ꓡ ꓟ ꓔꓯ ꓮ ꓡꓲ ꓢꓲ ꓠꓲ ꓟꓶꓽ ꓡꓰ ꓠ ꓬꓰ ꓓꓴ ꓥ ꓐꓯˍ ꓟ ꓔꓯ ꓠ ꓠꓹ ꓗꓴꓸ ꓠ ꓢꓷꓸ ꓡꓰ ꓠ ꓢꓯꓼ ꓕꓵꓼˍ ꓟ ꓠꓯꓸꓼ ꓗꓪ ꓠꓬ ꓞꓳ ꓙꓳ ꓢꓯꓸ ꓔꓬ ꓚꓱꓹ ꓗꓴꓷꓼ ꓚꓱꓹ ꓶꓻ ꓡꓯꓼ ꓟꓴ ꓚꓱꓹ ꓕꓱ ꓡꓱ ꓫꓵꓽ ꓔꓯ ꓟꓲ ꓠꓯ ꓕꓲ ꓚꓳ ꓡꓳ ꓗꓪ ꓒꓳꓹ ꓡꓶꓸ ꓠꓹ ꓟ ꓐꓰ ꓶ ꓬꓸ ꓚꓲˍ ꓟ ꓔꓯ ꓟꓳꓸ ꓖꓶ ꓕꓲˍ ꓡꓳ꓿ ꓡꓲ ꓕꓱ ꓕꓲ ꓕꓱ ꓗꓪ ꓠꓬ ꓗꓴꓷꓼ ꓕꓲ ꓗꓴꓷꓼ ꓡꓰ ꓕꓲ ꓗꓴꓷꓼ ꓗꓪ ꓚꓳ ꓠꓬꓲꓸ ꓠꓬꓲ ꓖꓶ-ꓣꓲ ꓦꓪꓴ-ꓢ ꓖꓯ-ꓢꓲ ꓐꓯˍ ꓟ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲ ꓢꓲ ꓠꓬꓲ ꓕꓲ ꓠꓬꓲ ꓕꓲ ꓠꓬꓲ ꓞꓻ ꓡ ꓝꓲˍ ꓟ ꓕꓱ ꓟ ꓔꓯ ꓕꓲ ꓕꓳˍ ꓬꓲ ꓙꓵꓹ ꓔꓶ ꓦ ꓢꓲ ꓠꓬꓲ ꓟꓽ ꓟꓲꓽ ꓡ ꓠ ꓮ ꓡꓲ ꓢꓷꓸ ꓬꓰ ꓓꓴ ꓥ ꓐꓯˍ ꓟ ꓔꓯ ꓟꓳꓸ ꓖꓶˍ ꓟ ꓙꓳˍ ꓡꓳ꓿ ꓡꓳꓹ ꓟ ꓕꓲ ꓕꓱˍ ꓐꓰ ꓮ ꓟꓶ ꓛꓲ ꓡ ꓟ ꓕꓱ ꓗꓪ ꓠꓬ ꓖꓳ ꓪꓴꓸ ꓕꓲ ꓛꓱꓽ ꓗꓪ ꓟ ꓡꓳ ꓑ ꓢꓲ ꓕꓯ ꓗꓴꓷꓼ ꓗꓪ ꓚꓳ ꓬꓲ ꓪꓽ ꓠꓲꓹ ꓫꓵˍ ꓟ ꓐꓯ ꓡ ꓟ ꓐꓰ ꓖꓳ ꓟꓶꓸ ꓕꓲ ꓛꓱꓽ ꓗꓪ ꓟ ꓫꓸ ꓢꓴ ꓟꓶꓽ ꓢꓴ ꓗꓴꓷꓼ ꓐꓴ ꓬꓲ ꓪꓽ ꓠꓲꓹ ꓫꓵˍ ꓟ ꓐꓯ ꓡ ꓟ ꓟꓽ ꓪꓽ ꓡꓱꓽ ꓧꓳ ꓟꓽ ꓫꓱꓹ ꓡꓱꓽ ꓧꓳˍ ꓟ ꓙꓳ ꓓ ꓥ ꓐꓯˍ ꓟ ꓔꓯ ꓥ ꓟꓲ ꓟꓸ ꓖꓶ ꓡ ꓡꓳ꓿ ꓟꓲ ꓠꓯ ꓞꓳ ꓤ ꓠꓬ ꓚꓲ ꓛꓬ ꓢꓯꓸ ꓔꓬ ꓟ ꓙꓲ ꓗꓪ ꓕꓲ ꓠꓬꓲ ꓡꓰ ꓕꓲ ꓠꓬꓲ ꓣꓱꓽ ꓬꓰˍ ꓟ ꓐꓰ ꓤ ꓪꓳ ꓡꓳꓸ ꓪꓳ ꓪ ꓠꓹ ꓟ ꓐꓰ ꓶ ꓬꓲ ꓪꓽ ꓠꓯꓸꓼ ꓗꓪ ꓪ ꓙꓲꓽ ꓪꓽ ꓙꓳˍ ꓡꓳ꓿ ꓖꓳ ꓡꓱ ꓥ ꓟꓲ ꓬꓲ ꓪꓽ ꓠꓯꓸꓼ ꓗꓪ ꓮꓸ ꓔꓳꓸ ꓢꓯꓼ ꓔꓯ ꓣꓱꓽ ꓠꓹ ꓟ ꓮꓽ ꓔꓳ ꓒꓬꓹ ꓗꓷ ꓠꓹ ꓟ ꓪ ꓙꓲꓽ ꓪꓽ ꓠꓬ ꓟꓽ ꓙꓳ꓿ ꓟꓲ ꓠꓯ ꓕꓱ ꓟ ꓔꓯ ꓮꓽ ꓔꓳ ꓒꓬꓹ ꓗꓷ ꓠꓹ ꓟ ꓪ ꓙꓲꓽ ꓪꓽ ꓥ ꓟꓲ ꓟꓽ ꓙꓳ꓿ ꓗꓴꓷꓼ ꓙꓲ-ꓢꓴ ꓢꓲ ꓒꓽ ꓐꓴˍ ꓐꓰ ꓙꓽ ꓒꓱ ꓔꓯ ꓙꓽ ꓒꓱ ꓢꓲ ꓒꓽ ꓐꓴ ꓠꓬ ꓮꓸ ꓔꓳꓸ ꓢꓯꓼ ꓣꓱꓽˍ ꓟ ꓕꓱ ꓟ ꓔꓯ ꓟꓬꓽ ꓠꓬꓲ ꓐꓶꓸ ꓠꓬꓲ ꓪꓴꓽ ꓡ ꓟꓴ ꓡ ꓠꓹ ꓟ ꓐꓱ ꓶ ꓬꓲ ꓚꓱꓹ ꓧꓪ ꓠ ꓡꓳꓼ ꓥ꓿ ꓮꓸ ꓔꓳꓸ ꓢꓯꓼ ꓪ ꓠꓹ ꓟ ꓐꓱ ꓶ ꓛꓲ ꓣꓳ ꓞꓰꓻ ꓣꓳ ꓔꓯ ꓢꓰꓽ ꓓꓰ ꓤꓯ ꓕꓱ ꓡꓱ ꓫꓵꓽ ꓧꓪꓽ ꓞꓶ ꓜꓳꓽˍ ꓟ ꓗꓪ ꓐꓰ ꓟꓶꓽ ꓦꓲ ꓟꓶꓽ ꓟꓲ ꓬꓲꓻ ꓙꓬ ꓬꓲꓻ ꓒ ꓕꓱ ꓡꓱ ꓫꓵꓽ ꓗꓪ ꓐꓰ ꓮꓸ ꓔꓳꓸ ꓢꓯꓼ ꓪ ꓡ ꓠꓹ ꓟ ꓐꓱ ꓶ ꓥ ꓟꓲ ꓬꓲ ꓚꓱꓹ ꓧꓪꓽ ꓢꓲ ꓒꓳꓽ ꓡꓶꓸ ꓠ ꓗꓹ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲꓽ ꓓꓴ ꓥꓳ ꓛꓲ ꓡ ꓟꓸ ꓔꓲ ꓫꓵꓽ ꓠꓽ ꓗꓪ ꓝꓸ ꓢꓷꓸ ꓣꓳꓽ ꓠ ꓠꓹ ꓓꓴ ꓬꓰ ꓡꓯ꓿